ꓮꓽ ꓙꓵ ꓢꓴ ꓧꓪ ꓧꓪ ꓠꓬꓲ ꓠꓬꓲ ꓟ ꓢꓲ ꓫꓬ ꓕꓳ ꓥ ꓟ ꓬꓳ-ꓦ ꓕꓳ ꓶ 13 ꓕꓱ 21 ꓝꓲ ꓗꓪ ꓐꓰ 33 ꓝꓲ꓾ 36 ꓝꓲ ꓗꓪ ꓐꓰ 37 ꓝꓲ ꓗꓪ ꓛꓲ ꓢꓲ ꓫꓬ ꓕꓳ ꓶ ꓝꓲ ꓐꓰ ꓦ ꓢꓲ ꓪꓽ ꓣꓳ ꓓꓰ ꓬꓲ ꓡꓯ꓿ ꓬꓰ-ꓢꓴ ꓕꓱ ꓡꓱ ꓐꓯ ꓖꓶ ꓠꓬ ꓬꓲ ꓠꓲꓹ ꓟ ꓫꓸ ꓠꓬꓲ ꓐꓰ ꓢꓷꓸ ꓙ ꓟꓳ ꓙ ꓢꓲ ꓥꓪ ꓔꓱꓹ ꓔꓱꓹ ꓠꓴ ꓪꓽ ꓔꓯ ꓐꓯ ꓖꓶ ꓠꓬꓲ ꓠꓴ ꓪꓽ ꓗꓪ ꓟ ꓕꓲ ꓣꓳ ꓡꓰ ꓥꓪ ꓔꓯ ꓪꓴꓽ ꓢ ꓗꓷ ꓥꓳ ꓐꓯ ꓡꓳ꓿ ꓛꓳ ꓒꓰꓹ ꓐꓴ ꓠꓬ ꓬꓲ ꓮꓽ ꓟ ꓔꓯ ꓐꓯ ꓟ ꓟꓽ ꓢꓷꓸ ꓠꓬꓲ ꓡꓳꓸ ꓡꓰ ꓘꓳˍ ꓡꓳ꓿ ꓖꓳ ꓕꓯ ꓬꓰ-ꓢꓴ ꓠꓲꓹ ꓠꓴ ꓟ ꓛꓳ ꓒꓰꓹ ꓖꓳ ꓕꓲ ꓣꓳ ꓠꓬ ꓬꓰ-ꓢꓴ ꓒ ꓕꓲ ꓗꓪ ꓗꓳꓸ ꓔꓬ ꓡꓳ꓿ ꓖꓳ ꓡꓱ ꓠꓬꓲ ꓢꓲ-ꓟꓴ ꓒꓲ-ꓕꓱ ꓡꓰ ꓬꓲ ꓔꓯ ꓟꓴ ꓥꓳ ꓡꓱ ꓢꓲ ꓬꓲ ꓮꓽ ꓟ ꓔꓯ ꓐꓯ ꓟ ꓥꓪ ꓠꓴ ꓔꓯ ꓐꓯ ꓖꓶ ꓡꓰ ꓐꓯ ꓡꓳ꓿ ꓬꓲ ꓠꓬ ꓬꓲ ꓖꓳ ꓡꓱ ꓬꓰ-ꓢꓴ ꓒ ꓕꓲ ꓗꓪ ꓗꓳꓸ ꓞꓹ ꓢꓲ ꓢꓲ ꓒꓽꓳ ꓮꓽ ꓟ ꓥ ꓡ ꓐꓰ ꓠꓽ ꓠꓬꓲ ꓡꓳ꓿ ꓖꓳ ꓕꓯ ꓬꓰ-ꓢꓴ ꓡꓰ ꓒꓳꓹ ꓖꓶ ꓢꓲ ꓥꓪ ꓡꓰ ꓑ ꓑ ꓮꓸ ꓔꓲꓸ ꓤ ꓔꓲꓸ ꓢꓲ ꓮꓽ ꓟ ꓔꓯ ꓖꓶ ꓤ ꓠꓬ ꓖꓳ ꓟ ꓥꓳ ꓐꓰ ꓢꓲ ꓬꓲ ꓡꓰ ꓑ ꓑ ꓮꓸ ꓔꓲꓸ ꓤ ꓔꓲꓸ ꓖꓶ ꓠꓬ ꓘꓹ-ꓡꓲ-ꓢꓴ ꓢꓲ-ꓟꓴ ꓬꓲ ꓤ ꓬꓴ-ꓓ ꓔꓯ ꓖꓶˍ ꓡꓳ꓿ ꓑ ꓑ ꓖꓳ ꓟ ꓬꓴ-ꓓ ꓣꓳ ꓢꓲ ꓤ ꓖꓶ ꓠꓬ ꓢ-ꓓꓰ ꓬꓲ ꓔꓯ ꓓꓴꓽ ꓡꓰꓳ꓿ ꓖꓳ ꓡꓱ ꓠꓬ ꓬꓰ-ꓢꓴ ꓡꓰ ꓬꓲ ꓔꓯ ꓠꓴ ꓮꓸ ꓫꓵ ꓬꓰˍ ꓐꓰ ꓠꓬ ꓮꓸ ꓟꓲꓸ ꓬꓲ ꓐꓰ ꓖꓶˍ ꓡꓳ꓿ ꓬꓲ ꓮꓸ ꓫꓵ ꓪꓴꓸ ꓠꓬꓲ ꓬꓲ ꓔꓯ ꓕꓱ ꓡꓱ ꓐꓯˍ ꓟ ꓔꓯ ꓜꓽ ꓜꓽ ꓐꓰ ꓗꓳꓸ ꓔꓬ ꓢꓴ ꓕꓲ ꓣꓳ ꓟꓲ ꓟꓽ ꓢꓷ꓿ ꓬꓴ-ꓓ ꓠꓽ ꓒꓴ ꓫꓸ ꓢꓴ ꓥ ꓠꓬꓲ ꓑꓮꓲ ꓬꓰˍ ꓟ ꓗꓪ ꓣꓱꓽ ꓬꓰˍ ꓟ ꓖꓳ ꓙꓳ ꓪꓴꓻ ꓬꓰ ꓠꓹ ꓟ ꓥ ꓠꓬ ꓞꓳ ꓫꓸ ꓔꓯ ꓕꓲ ꓫꓵꓽ ꓖꓶ ꓠꓹ ꓟ ꓬꓰ-ꓢꓴ ꓡꓰ ꓬꓲ ꓔꓯ ꓖꓳ ꓡꓱ ꓐꓯ ꓖꓶˍ ꓟ ꓥ ꓐꓴˍ ꓥꓳ ꓐꓰ ꓓꓳ ꓙ ꓢꓴ ꓕꓲ ꓐꓱ ꓙꓳˍ ꓡꓳ꓿ ꓖꓳ ꓡꓱ ꓠꓬ ꓑ ꓑ ꓖꓳ ꓟ ꓬꓴ-ꓓ ꓣꓳ ꓟꓶ ꓡꓰ ꓗꓸ ꓠꓯ ꓬꓲ ꓠꓬ ꓞꓼ ꓐꓰ ꓓꓳ ꓙꓰˍ ꓡꓳ꓿ ꓖꓳ ꓕꓲ ꓠꓬ ꓢ ꓘꓪ ꓥ ꓡꓳ꓿ ꓬꓲ ꓓꓳ ꓙꓰ ꓗꓸ ꓠꓯ ꓬꓰ-ꓢꓴ ꓡꓰ ꓮ ꓟꓶ ꓡ ꓞꓳ ꓮꓸ ꓐꓲ ꓟꓬꓱ ꓓꓳꓽ ꓓꓳ ꓡꓳ꓿ ꓪꓴ-ꓢ ꓟꓲ ꓬꓲ ꓗꓪ ꓐꓰ ꓟꓬꓱ ꓓꓳꓽ ꓟꓶˍ ꓡꓳ꓿ ꓡ ꓞꓳ ꓮꓸ ꓐꓲ ꓗꓪ ꓐꓰ ꓪꓴ-ꓢ ꓟꓬꓱ ꓓꓳꓽ ꓟꓶˍ ꓠꓬ ꓪꓴ-ꓢ ꓡꓰ ꓬꓲ ꓔꓯˍ ꓟꓲ ꓟꓬꓱ ꓓꓳꓽ ꓖꓶˍ ꓥꓳ꓿ ꓠꓲꓹ ꓞ ꓬꓲ ꓔꓯ ꓟꓬꓱ ꓓꓳꓽ ꓖꓶ ꓡ ꓥꓳ꓿ ꓤ ꓠꓱ ꓤ ꓐꓴ ꓥꓪ ꓠꓬ ꓠꓴ ꓪꓽ ꓐꓰ ꓕꓲ ꓑꓹ ꓤ ꓡꓰ ꓔꓬ ꓥꓳ꓿ ꓠꓴ ꓪꓽ ꓟꓲ ꓥꓪ ꓔꓯ ꓧꓪ ꓥꓳ꓿ ꓥꓪ ꓙꓲˍ ꓟ ꓗꓪ ꓠꓴ ꓪꓽ ꓙꓲ ꓟꓽ ꓐ ꓡ ꓐꓰ ꓬꓴ-ꓓ ꓡ ꓞꓳ ꓔꓯ ꓥꓪ ꓔꓯˍ ꓟꓲ ꓥꓪ ꓐꓯˍ ꓥꓳ꓿ ꓢꓲ-ꓟꓴ ꓒꓲ-ꓕꓱ ꓡꓰ ꓬꓲ ꓔꓯ ꓢꓲ ꓒꓽꓳ ꓠꓴ ꓮ ꓡꓲ ꓗꓪ ꓙꓲˍ ꓐꓯ ꓡ ꓐꓰ ꓠꓽ ꓠꓬꓲ ꓕꓯ ꓬꓰ-ꓢꓴ ꓡꓰ ꓒꓳꓹ ꓖꓶ ꓢꓲ ꓥꓪ ꓙꓲˍ ꓟ ꓗꓪ ꓮ ꓟꓶ ꓠꓴ ꓥꓪ ꓔꓯ ꓛꓳ ꓙꓰ ꓟꓽ ꓐ ꓡ꓿ ꓖꓳ ꓡꓱ ꓥ ꓟꓲ ꓗꓸ ꓠꓯꓸ ꓠꓬ ꓠꓴ ꓛꓳ ꓡ ꓥꓳ ꓐꓯ ꓖꓶˍ ꓡꓳ꓿ ꓒꓲ-ꓕꓱ ꓡꓰ ꓬꓲ ꓔꓯ ꓢꓲ ꓒꓽꓳ ꓮ ꓡꓲ ꓗꓹ ꓠꓬꓲ ꓮ ꓟꓶ ꓠꓴ ꓔꓯ ꓥꓪ ꓛꓳ ꓙꓰ ꓟꓽ ꓐ ꓡ ꓡ꓿ ꓠꓴ ꓐꓱ ꓶ ꓥꓪ ꓢꓯꓼ ꓟꓬ ꓟꓲ ꓗꓷ ꓗꓷ ꓠꓲꓹ ꓫꓵˍ ꓡꓳ ꓫꓵꓽ ꓥꓳ ꓐꓯˍ ꓡꓳ꓿ ꓬꓰ-ꓢꓴ ꓡꓰ ꓒꓳꓹ ꓖꓶ ꓢꓲ ꓥꓪ ꓐꓱ ꓶ ꓠꓴ ꓢꓯꓼ ꓟꓬ ꓗꓷ ꓗꓷ ꓐꓯˍ ꓡ꓿ ꓠꓴ ꓔꓯ ꓥꓪ ꓔꓱꓹ ꓔꓱꓹ ꓐꓰ ꓗꓷ ꓠꓬꓲ ꓣ ꓒꓴ ꓟꓽ ꓐꓴ ꓢꓲ ꓔꓯ ꓡꓰ ꓠꓴ ꓥꓪ ꓔꓯ ꓟꓽ ꓣꓷꓠꓸ ꓟ ꓢ ꓧꓪꓹ ꓗꓷ ꓡꓰˍ ꓥꓳ ꓐꓯ ꓖꓶˍ ꓡꓳ꓿